ꓓꓻ ꓟ ꓠꓬꓲ ꓟꓽ ꓓꓻ ꓟ ꓗꓪ ꓢꓰ ꓒ ꓟ ꓗꓪ ꓢꓰ ꓔꓲ ꓟ꓿ ꓮ ꓟ ꓟ ꓠꓲ ꓟ ꓛꓱ ꓠꓴ ꓟ ꓡꓲ ꓪ ꓬꓲ ꓔ ꓟ ꓡꓰ ꓖꓶ ꓐꓯ ꓖꓴ ꓥꓳ꓿ ꓮ ꓠꓬꓲ ꓓꓰ ꓐꓴ ꓡ ꓛꓰ ꓐꓴ ꓡ ꓚ ꓑꓶ ꓓꓴ ꓟ ꓗ ꓬꓲ ꓡꓰ ꓟ꓿ ꓮ ꓠꓯ ꓥꓳ ꓑꓯ ꓪꓽ ꓪꓽ ꓟ ꓜꓯꓼ ꓔꓬ ꓟ꓿ ꓢꓲ ꓔꓲ ꓑꓯ ꓟ ꓗꓴ ꓓ ꓗꓷ ꓮ ꓟꓶ ꓔꓲ ꓑꓯ ꓗꓷ ꓠꓹ ꓪ ꓔ ꓪ꓿ ꓮ ꓓꓳ ꓣꓳ ꓟ ꓬꓲ ꓑ ꓡ ꓣꓳ ꓘꓶꓸ ꓙ ꓘꓶꓽ ꓢꓲ ꓠꓲ ꓘꓳ ꓣꓴ ꓓꓳ ꓬꓰ ꓡ ꓟ꓿ ꓛꓲˍ ꓟ ꓒꓬꓱꓼ ꓡ ꓟ ꓗꓪ ꓐꓰ ꓮꓽ ꓙꓵ ꓢꓴ ꓠꓬ ꓪꓴ-ꓢ ꓔꓯ ꓟꓲ ꓓꓳꓽ ꓖꓶ ꓓꓴ ꓒꓬꓱꓼ ꓡ ꓠꓹ ꓟ ꓶꓼ ꓥꓳꓽ ꓙꓱꓽ ꓖꓶ ꓡꓯ ꓐꓰ ꓥꓪ ꓠꓴꓽ ꓕꓲ ꓟꓬ ꓫꓵꓽ ꓐꓹ ꓐ ꓔꓯ ꓪꓽ ꓘꓴˍ ꓟ ꓠꓬ ꓢ ꓣꓳ ꓕꓲ ꓗꓳꓸ ꓓꓵ ꓕꓱ ꓢꓲ ꓒꓽ ꓬꓰ-ꓢꓴ ꓙꓲ-ꓢꓴ ꓟꓲ ꓗꓪ ꓐꓰ ꓙꓰˍ ꓥꓳ꓿ꓠꓻ ꓮ ꓬꓯꓼ ꓠꓴ ꓥ ꓠꓴ ꓚ ꓠꓬꓲ ꓓꓴ ꓗꓹ ꓛꓲ ꓥ ꓠꓴ ꓘꓹ ꓠꓬꓲ ꓠꓴ ꓠꓯ꓿ ꓮ ꓘꓶꓸ ꓗꓹ ꓛꓲ ꓠꓯ꓿ ꓗꓹ ꓛꓲ ꓟ ꓓꓵꓽ ꓞ ꓠꓽ ꓮ ꓘꓶꓸ ꓠꓲ ꓠꓴ ꓣꓳ ꓐꓳ꓿ ꓮ ꓫꓵ ꓔꓯ꓿ ꓞꓳ ꓘꓹ ꓟ ꓔꓯ ꓠꓲ ꓠꓴ ꓪꓴꓸ ꓫꓬ꓿ ꓞꓳ ꓘꓹ ꓔꓯ ꓔꓯ ꓠꓴ ꓟ ꓙꓵꓽ ꓓꓳ ꓠꓬꓲ ꓑ꓿ ꓠꓽ ꓠꓽ ꓮ ꓬꓲ ꓠꓽ ꓠꓴ ꓔꓯ ꓫꓸ ꓪ ꓘꓶꓸ ꓕꓱ ꓠꓴ ꓫꓱꓸ ꓕꓲ ꓘꓶꓽ ꓙꓳ ꓐꓳ꓿ ꓕꓱ ꓮ ꓫꓵ ꓕꓱ ꓡ ꓬꓰ꓿ ꓮ ꓬꓲ ꓕꓱ ꓟ ꓠꓴ ꓔꓯ ꓕꓱ ꓗꓹ ꓐꓯ ꓠꓴ ꓠꓲꓹ ꓢꓲ ꓡ ꓡꓰ ꓟ ꓢꓷ ꓐꓯ ꓡ꓿ ꓮ ꓫꓵ ꓟ ꓠꓲꓹ ꓢꓲ ꓡ ꓐꓯ ꓗꓹ ꓠꓯ꓿ ꓮ ꓐꓯ ꓮ ꓬꓲ ꓐꓱ ꓟ ꓥ꓿ ꓮ ꓬꓲ ꓠꓽ ꓠꓴ ꓔꓯ ꓮ ꓘꓶꓸ ꓔꓯ ꓫꓵ ꓔꓯ ꓗꓹ ꓫꓵ ꓐꓯ ꓗꓷ ꓠꓬ꓿ ꓟꓽ ꓥ ꓞꓳ ꓘꓹ ꓟ ꓟꓲ ꓢꓲ ꓐꓯ ꓟꓳ ꓠꓬꓲ ꓫꓬ ꓐꓳ꓿ ꓞꓳ ꓘꓹ ꓟ ꓟꓲ ꓐꓯ ꓗꓷ ꓠꓬ ꓟꓽ ꓞꓳ ꓠꓴ ꓠꓲꓹ ꓟ ꓟꓲ ꓢꓲ ꓐꓯ ꓗꓷ ꓠꓬ ꓟꓽ ꓥ꓿ ꓟꓽ ꓥ ꓐꓳ꓿ ꓚꓬꓴ ꓟꓴ ꓕꓲ ꓢꓪꓸ ꓢꓳ ꓕꓯ ꓠꓽ ꓬꓲ ꓟꓶ ꓢꓯꓸ ꓠꓯ ꓬꓲ ꓗꓪ ꓬꓲ ꓟꓶ ꓕꓲ ꓘꓳꓼ ꓗꓪ ꓛꓲ ꓕꓯ ꓠꓽ ꓪꓴꓸ ꓡꓰ ꓔꓲ ꓚ ꓟꓲ ꓕꓳ ꓟ ꓐꓳ ꓠ ꓔꓳ ꓣꓴ꓿ ꓪꓴꓸ ꓡ ꓢꓲ ꓠꓲ ꓬꓲ ꓪꓽ ꓠꓲ ꓙꓲ ꓪꓴꓸ ꓛꓳ ꓟ ꓐꓰ ꓠꓲ ꓡꓰ ꓘꓴ ꓡ ꓚ ꓟꓲ ꓕꓳ ꓟ ꓠꓽ ꓬꓲ ꓟꓶ ꓗꓪ ꓐꓳ ꓕꓯ ꓠꓽ ꓮ ꓘꓶꓸ ꓔꓲ ꓫꓸ ꓓ꓾ ꓮ ꓘꓶꓸ ꓢꓯꓼ ꓕꓳ ꓧꓶ ꓫꓸ ꓓ꓾ ꓮ ꓘꓶꓸ ꓢꓯꓼ ꓕꓳ ꓢꓲ ꓠꓲ ꓐꓳ ꓠ ꓔꓳ ꓫꓵꓽ ꓚ ꓟꓲ ꓟ ꓪꓴꓸ ꓕꓯ ꓠꓽ ꓮ ꓟꓶ ꓕꓱ ꓠꓴ ꓤ ꓓꓴ ꓥ ꓔꓯ ꓡꓰ ꓠꓯ ꓮ ꓟꓶ ꓕꓱ ꓗꓪ ꓡ ꓐꓳ ꓓꓳ ꓡꓳ ꓚ ꓟꓲ ꓟ ꓦ ꓟꓶ꓿ ꓥ ꓤ ꓓꓴ ꓠꓴ ꓮ ꓘꓶꓸ ꓢꓯꓼ ꓕꓳ ꓢꓲ ꓔꓯ ꓐꓳ ꓟ ꓢ ꓬꓰ ꓡ ꓚ ꓓꓴ ꓗꓹ ꓢꓲ꓿ ꓫꓸ ꓟ ꓠꓽ ꓫꓸ ꓟ ꓪ꓿ ꓥ ꓤ ꓟ ꓠꓽ ꓠꓴ ꓮ ꓘꓶꓸ ꓫꓸ ꓟ꓿ ꓠꓬꓲ ꓠꓬꓲ ꓫꓸ ꓫꓵ ꓠꓬ ꓡꓯ ꓪ ꓗꓷ ꓡꓳ꓿ ꓮ ꓠꓽ ꓠꓴ ꓠꓬꓲ ꓗꓹ ꓗꓹ ꓡ ꓐ ꓟ꓿ ꓕꓲ ꓠꓬꓲ ꓫꓵ ꓟ꓿ ꓮ ꓠꓯ ꓠꓬꓲ ꓠꓬꓲ ꓫꓸ ꓫꓵ ꓥ꓿ ꓮ ꓑ ꓟꓶ ꓦ ꓡꓳ ꓢ꓿ ꓮ ꓠꓯ ꓥꓳ ꓪ꓿ ꓮ ꓘꓶ ꓫꓸ ꓟ ꓥ꓿ ꓮ ꓠꓯ ꓮ ꓠꓯ ꓦ ꓗ ꓡ ꓪ꓿ ꓳ ꓕꓲ ꓗꓪ ꓐꓴ ꓠꓬꓲ ꓫꓵ ꓪ ꓔꓯ ꓕꓯ ꓟ ꓟꓳ ꓠꓬꓲ ꓡꓰ ꓕꓲ ꓘꓹ ꓢ ꓤ ꓠꓬꓲ ꓮ ꓗꓪ ꓘꓳ ꓫꓬ ꓠꓯ ꓫꓵ ꓠꓬꓲ꓿ ꓪ ꓛꓳ ꓟꓲ ꓧꓪ ꓠꓬ ꓘꓶ ꓕꓲ ꓢꓲ ꓕꓲ ꓫꓬ꓿ ꓮ ꓠꓯ ꓥꓳ ꓪ꓿ ꓦ ꓟꓲ ꓙꓲ ꓙꓳ ꓧꓪ ꓥꓳ ꓣꓱ ꓫꓬ ꓠꓬꓲ꓿ ꓮ ꓠꓯ ꓥ ꓠꓯ ꓘꓶ ꓧꓪ ꓘꓶ ꓧꓪ ꓙꓰ ꓫꓬ ꓡꓰ ꓫꓵ꓿ ꓮ ꓠꓯ ꓣꓳ ꓩ ꓡ ꓗ ꓔꓯ ꓛꓳ ꓧꓪ ꓠꓬꓲ꓿ ꓮ ꓔꓯ ꓟ ꓫꓬ ꓫꓬ ꓟ ꓥ ꓫꓬ ꓟ ꓥ ꓫꓬ ꓟ ꓥ ꓫꓬ ꓟ꓿ ꓮ ꓐꓳ ꓔꓯ ꓟ ꓫꓵ ꓐꓯ ꓠꓲ ꓟꓲ ꓟ ꓢꓳ ꓙ ꓟ ꓳ ꓑ ꓟꓳ꓿ ꓳ ꓑ ꓟꓳ꓿ ꓳ ꓑ ꓟꓳ ꓐꓯ ꓓꓴ ꓟ ꓠꓯ ꓕꓲ ꓐꓱ ꓠꓽ ꓠꓲ ꓟꓳ ꓚꓰ ꓬꓲ ꓮ ꓤ ꓕꓲ ꓐꓱ ꓠꓽ ꓠꓲ ꓮ ꓟꓳ ꓛꓲ ꓐꓱ ꓐꓯ ꓢ ꓟꓲ ꓟꓲ ꓫꓵ ꓕꓲ ꓟ ꓟꓲ ꓟ ꓡꓳ ꓟꓲ ꓥꓪ ꓚꓱ ꓡ ꓡꓰ ꓐꓯ ꓡꓳ ꓟꓲ ꓥꓪ ꓚꓱ ꓡꓳ ꓟꓲ ꓥꓪ ꓚꓱ ꓠꓯ ꓟꓴ ꓘꓳ ꓬꓲ ꓐꓱ ꓫꓵ ꓟꓲ ꓘꓳ ꓬꓲ ꓟꓴ ꓘꓳ ꓬꓲ꓿ ꓮ ꓠꓯ ꓮ ꓬꓲ ꓕꓲ ꓟ ꓠꓴ ꓢꓲ ꓠꓲ ꓢꓳ ꓢꓳ ꓐꓱ ꓧꓪ ꓓ ꓗꓹ ꓙꓲ ꓖꓳ ꓙꓳ ꓫꓬ ꓟ ꓠꓬꓲ ꓢꓶ ꓐꓱ ꓦꓬꓲ ꓟ ꓗꓹ ꓕꓲ ꓟ ꓚ ꓚꓵ ꓙꓲ ꓫꓴ ꓦꓶ ꓜꓽ ꓝꓮꓲ ꓥ ꓬꓰ꓿ ꓮ ꓠꓽ ꓗꓹ ꓛꓲ ꓠꓲ ꓐꓯ꓿ ꓮ ꓠꓬꓲ ꓡꓰ ꓠꓬꓲ ꓗꓹ ꓠꓬ ꓥ ꓠ ꓠꓹ ꓐꓯ ꓢꓴ ꓟ ꓠꓽ ꓟꓲ ꓦꓲ ꓕꓴ ꓗꓷ ꓠꓬꓲ ꓑꓮꓲ ꓓꓰꓳ ꓟ ꓠꓴ ꓢꓲ ꓟ ꓪ ꓡꓳ ꓟ ꓥ꓿ ꓮ ꓟ ꓟꓲ ꓦꓲ ꓕꓴ ꓮ ꓐꓳ ꓡꓰ ꓐꓳ ꓟ ꓒ ꓟ ꓒ ꓡꓰ ꓐꓳ ꓕꓳ ꓐꓳ ꓗꓷ ꓡ ꓔꓯ ꓢꓴ ꓟꓴ ꓚꓱꓹ ꓡ ꓕꓳ ꓐꓳ ꓢꓴ ꓟ ꓪꓴꓸ ꓟ ꓠꓯ ꓖꓶ ꓥ ꓪꓴꓸ ꓣꓳ ꓟ ꓠꓹ ꓠꓬꓲ ꓠꓴ ꓠꓴ ꓢꓲ ꓪ ꓡꓳ꓿ ꓮ ꓟꓶ ꓟꓶ ꓡꓳ꓿ ꓕꓲ ꓕꓳ ꓢꓱ ꓖꓶ ꓓꓴ ꓥ ꓙ ꓟꓶ ꓠꓬꓲ ꓣꓳ ꓥ ꓪꓴꓸ ꓣꓳ ꓟ ꓔꓯ ꓥꓪ ꓡ ꓔꓲ ꓠꓬꓲ ꓠꓬꓲ ꓬꓲ ꓗꓷ ꓠꓬꓲ ꓖꓰ ꓓꓰꓳ ꓟ ꓟꓲ ꓫꓵ ꓟꓲ ꓗꓷ ꓠꓲ ꓡꓯ ꓒꓯꓹ ꓞ ꓑꓯ ꓗꓪ ꓬꓲ ꓫꓵ ꓓꓰ ꓬꓲ ꓫꓵ ꓓꓰ ꓬꓲ ꓫꓵ ꓓꓰ ꓡ ꓚ ꓑꓶ ꓠꓲ ꓠꓴ ꓠꓴ ꓑꓶ ꓠꓲ ꓬꓲ ꓠꓬ ꓥ꓿ ꓮ ꓓ ꓣꓳ ꓗꓪ ꓓ ꓖꓴ ꓑꓶ ꓗꓷ ꓠꓲ ꓥ ꓟꓳ ꓪ ꓟꓴ ꓘꓶ ꓓ ꓓꓴ ꓢ ꓗꓪ ꓮ ꓫꓵ ꓠꓬꓲ ꓡꓰ ꓟꓽ ꓢꓲ ꓮ ꓫꓵ ꓗꓪ ꓙꓱ ꓧꓳ ꓠꓬꓲ ꓡꓰ ꓟꓽ ꓢꓲ ꓥ ꓗꓹ ꓟ ꓠꓽ ꓢ ꓧꓶ ꓛꓲ ꓟꓳ ꓪ꓿ ꓥ ꓕꓲ ꓚꓳ ꓬꓰ ꓔꓲ ꓖꓶ ꓡꓰ ꓪ ꓟ ꓥ ꓡꓲ ꓕꓽ ꓙ꓿ ꓥ ꓡꓲ ꓖꓶ ꓐ ꓡ ꓚꓳ ꓬꓰ ꓥ ꓢꓲ ꓠꓲ ꓫꓬ ꓥ꓿ ꓟꓳ ꓡꓳ ꓖꓳ ꓡꓳ ꓓꓴ ꓟ ꓡꓲ ꓛꓲ ꓡ ꓫꓸ ꓡ ꓢꓲ ꓥ ꓡꓲ ꓫꓬ ꓢ ꓢꓲ ꓡꓰ ꓐꓯ꓿ ꓐꓯ ꓐꓯ ꓠꓽ꓿ ꓪꓴꓸ ꓡꓰ ꓡꓯ ꓐꓯ ꓡ꓿ ꓠꓽ ꓠꓲ ꓟ ꓔꓯ ꓫꓬꓹ ꓔꓯ ꓫꓬꓹ ꓗꓪ ꓙꓱ ꓪ ꓡꓰ ꓔ ꓠꓲ꓿ ꓕꓽ ꓙꓰ ꓫꓸ ꓕꓽ ꓙꓰ ꓫꓸ ꓪ꓿ ꓪ ꓔꓯ ꓙꓰ ꓫꓸ꓿ ꓪꓴꓸ ꓫꓵ ꓡ꓿ ꓠꓴ ꓚ ꓟ ꓛꓲ ꓡ ꓝꓲ꓿ ꓪꓴꓸ ꓟ ꓓꓰ ꓡ ꓝꓲ꓿ ꓙꓳ ꓟ ꓙꓳ ꓕꓲ ꓟ ꓐ꓿ ꓫꓬ ꓕꓽ ꓠꓽ ꓢꓲ ꓮ ꓪ ꓐꓯ ꓠꓲ ꓗꓳ ꓡꓳ ꓟ ꓬꓲ ꓗꓳ ꓖꓳ ꓖꓶ ꓐ ꓐ ꓥ꓿ ꓥ ꓟ ꓙ ꓠꓯ ꓠꓽ ꓠꓲ ꓟ ꓢꓲ ꓛꓲ ꓟ ꓗꓴ ꓧꓪ ꓠꓬ ꓓꓳ ꓟ ꓙ ꓖꓶ ꓠ ꓔ ꓟ ꓐꓴ ꓮ ꓡꓲ ꓠꓬꓲ ꓠꓬꓲ ꓟ ꓟ ꓖꓶ ꓥ ꓡꓯ ꓥ ꓡꓯ ꓧꓪ ꓧꓪ꓿ ꓬꓲ ꓟ ꓠꓴ ꓠꓽ ꓢꓲ ꓢꓲ ꓔꓲ ꓠꓲ꓿ ꓪꓴꓸ ꓤ ꓠꓴ ꓢꓯꓼ ꓔꓯ ꓠꓬꓲ ꓟ ꓟ ꓠꓽ ꓟꓲ ꓟꓬ ꓓꓳ ꓟ ꓖꓲ ꓐ ꓡꓯ ꓕꓱ ꓟ ꓟꓶ ꓬꓰ ꓓꓴ ꓟ ꓔꓯ ꓐ ꓠꓲ ꓪꓴꓸ ꓓꓴ ꓟ ꓦ ꓪꓴꓽ ꓔ ꓤ ꓠꓹ ꓡꓳ꓿ ꓮ ꓫꓵ ꓚ ꓕꓱ ꓡꓱ ꓟ ꓓꓳ ꓖꓲ ꓐꓴ ꓕꓱ ꓟ ꓠꓲ ꓖꓳ ꓡꓳ ꓡꓰ ꓟ ꓙꓳ ꓙꓳ ꓕꓱ ꓠꓬꓲ ꓙꓲ ꓫꓵ ꓣꓳ ꓙꓳ ꓓꓴ ꓟ ꓠꓬꓲ ꓙꓲ ꓫꓵ ꓟ ꓠꓲ ꓖꓳ ꓡꓳ ꓔꓯ ꓛꓲ ꓡ ꓗꓴ꓿ ꓖꓳ ꓔꓲ ꓔ ꓪꓴꓸ ꓠꓬꓲ ꓐꓴ ꓐ ꓕꓱ ꓟ ꓐꓳ ꓕꓱ ꓗꓪ ꓥꓳ ꓔꓯ ꓠꓲꓹ ꓟꓲ ꓕꓲ ꓗꓹ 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 ꓡ ꓡꓳ꓿ ꓥꓳ ꓥꓳ꓿ ꓦ ꓟꓲ ꓒ ꓡꓰ ꓔꓲ ꓔꓳ꓿ ꓦ ꓟꓲ ꓠꓹ ꓡꓳ ꓥꓳ ꓐꓯ꓿ ꓦ ꓟꓲ ꓛꓲ ꓓꓰ ꓟ ꓓꓰ ꓠꓲꓹ ꓜꓲ ꓕꓽ ꓕꓽ ꓟ ꓗꓷ ꓙꓳ꓿ ꓮ ꓠꓹ ꓥ ꓐꓯ ꓟ ꓠꓲꓹ ꓜꓲ ꓙꓳ꓿ ꓠꓲꓹ ꓜꓲ ꓓꓰ ꓫꓵ ꓓꓰ ꓠꓽ ꓐꓶꓽ ꓓꓰ ꓡꓰ ꓓꓰ ꓘꓶꓸ ꓠꓬꓲ ꓫꓬ ꓚꓬ ꓠꓲꓹ ꓜꓲ ꓝꓲ ꓟ ꓓꓰ ꓘꓶꓸ ꓕꓳ ꓐ ꓛꓳ ꓒꓯꓹ ꓓ ꓐꓶꓽ ꓓꓰ ꓛꓲ ꓛꓲ ꓡ ꓟ ꓘꓶꓸ ꓬꓰ ꓟ ꓟ ꓬꓲ ꓜꓴ ꓙ ꓢꓴ ꓠꓹ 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 ꓠꓹ꓿ ꓮ ꓠꓹ ꓥ ꓚ ꓬꓰ ꓟ ꓬꓰ ꓟ ꓘꓪ ꓟ ꓙꓲ ꓢꓴ ꓕꓲ ꓡꓰ ꓓꓰ ꓕꓲ ꓜꓲ ꓐꓳ ꓓꓳ ꓕꓲ ꓕꓲ ꓦ ꓟꓲ ꓬꓰ ꓠꓬ꓿ ꓮ ꓠꓹ ꓠꓲ ꓘꓰ ꓒ ꓕꓳ ꓢꓰ ꓗꓳ ꓕꓯ ꓥ ꓡꓯ ꓧꓪ꓿ ꓬꓰ ꓐꓬ ꓟꓴ ꓙ ꓐꓯ꓿ ꓬꓰ ꓐꓬ ꓡꓰ ꓔ ꓢꓲ ꓠꓲ ꓕꓲ ꓕꓳ ꓗꓷ ꓠꓲ꓿ ꓮ ꓬꓲ ꓓꓳ ꓓꓻ ꓢꓴ ꓳ ꓛꓬ ꓟꓬ ꓟ ꓛꓲ ꓡ ꓢꓯ꓿ ꓳ ꓛꓬ ꓟꓬ ꓠꓽ ꓕꓲ ꓗꓪ ꓢ ꓡꓳ ꓖꓶ ꓕꓱ ꓕꓲ ꓗꓪ ꓙꓳ ꓠꓲ ꓙꓲ ꓐꓳ ꓔ ꓛꓲ ꓟ ꓠꓽ ꓳ ꓛꓬ ꓟꓬ ꓙꓳ ꓙꓳ ꓟ ꓔ ꓙꓳ ꓔ ꓛꓲ꓿ ꓮ ꓠꓽ ꓥ ꓐꓳ ꓟ ꓕꓱ ꓗꓪ ꓳ ꓛꓬ ꓟꓬ ꓙꓳ ꓙꓳ꓿ ꓦꓯ ꓮ ꓘꓹ ꓮ ꓠꓯ ꓢꓲ ꓠꓲ ꓠꓲ ꓖꓲ ꓡꓲ ꓐꓯ ꓧꓳ ꓦ ꓠꓲ ꓟ꓿ ꓮ ꓙ ꓡꓳ ꓫꓬ ꓮ ꓬꓲ ꓗꓷ ꓠꓲ ꓮ ꓫꓵ ꓬꓰ ꓓꓳ ꓠꓴ꓿ ꓮ ꓪ ꓔꓴ ꓟ ꓠꓴ꓿ ꓞꓹ ꓠꓴ ꓬꓰ ꓓꓳ ꓛꓳ꓿ ꓮ ꓠꓯ ꓟꓲ ꓟꓬ ꓮ ꓬꓲ ꓪꓴꓽ ꓖꓶ ꓠꓲ ꓡ ꓖ ꓖ ꓠꓲ ꓮ ꓖꓳ ꓥꓪ ꓠꓲ ꓮ ꓖꓳ ꓥꓪ ꓬꓰ ꓪꓴꓽ ꓐꓯ꓿ ꓮ ꓖꓳ ꓥꓪ ꓔꓳ ꓪ ꓟꓲ ꓟꓬ꓿